ᱥᱟᱶ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱨᱟᱢ ᱢᱩᱱᱰᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱵᱤᱨᱥᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱱᱚᱜᱼᱚᱭ ᱥᱚᱢᱟᱯᱛᱚ ᱠᱚᱨᱚᱱ, ᱥᱚᱢᱢᱟᱱ ᱠᱮ ᱡᱚᱦᱟᱨ᱾ ᱛᱚ ᱱᱤᱛ ᱡᱳᱨᱫᱟᱨ ᱦᱟᱛ ᱥᱟᱯᱲ ᱜᱮ ᱫᱟᱫᱟ ᱠᱮ ᱞᱟᱹᱜᱤᱫ, ᱥᱩᱱᱫᱚᱨ ᱵᱚᱠᱛᱚᱵᱵᱚ ᱫᱮᱱᱟ ᱠᱮ ᱞᱟᱹᱜᱤᱫ ᱱᱟᱢ ᱡᱮᱱᱟ᱾ ᱟᱥᱟ ᱡᱤᱱᱫᱟᱵᱟᱫ᱾ ᱡᱚᱦᱟᱨ ᱜᱮ ᱥᱟᱱᱟᱢ ᱠᱚ, ᱟᱯᱮ ᱠᱚ ᱤᱧᱟᱹᱜ ᱪᱮᱱᱮᱞ ᱨᱮ ᱥᱟᱹᱜᱩᱱ ᱫᱟᱨᱟᱢᱮᱫ ᱯᱮ᱾ ᱤᱧ ᱜᱮ ᱱᱚᱢᱤᱛᱟ, ᱟᱯᱮ ᱧᱮᱞ ᱫᱟᱯᱮ ᱠᱷᱮᱨᱣᱟᱞ ᱱᱤᱭᱩᱡᱽ᱾ ᱛᱮᱦᱮᱧ ᱦᱮᱡ ᱟᱠᱟᱱᱟ ᱛᱮᱦᱮᱧ ᱱᱟᱣᱟ ᱠᱷᱚᱵᱚᱨ ᱞᱮᱠᱟᱛᱮ᱾ ᱛᱮᱦᱮᱧᱟᱜ ᱠᱷᱚᱵᱚᱨ ᱞᱮᱠᱟᱛᱮ ᱢᱮᱱᱟᱜᱼᱟ, ᱟᱥᱟᱢ ᱨᱟᱡᱽ ᱨᱮ ᱟᱹᱫᱤᱵᱟᱹᱥᱤ ᱥᱮ ᱥᱟᱱᱛᱷᱟᱞ ᱠᱚ ST ᱨᱮᱭᱟᱜ ᱫᱚᱨᱡᱟ ᱵᱟᱠᱚ ᱧᱟᱢ ᱟᱠᱟᱫᱟ᱾ ᱡᱷᱟᱲᱠᱷᱚᱸᱰ ᱠᱷᱚᱱ ᱥᱮᱱ ᱟᱠᱟᱱ ᱠᱚ ᱟᱹᱫᱤᱵᱟᱹᱥᱤ ᱥᱮ ᱥᱟᱱᱛᱟᱲ ᱠᱚ ᱪᱟᱞᱟᱣ ᱟᱠᱟᱱ ᱟᱥᱟᱢ, ᱟᱥᱟᱢ ᱠᱚ ᱥᱮᱱ ᱠᱟᱛᱮ ᱩᱱᱠᱩ ST ᱨᱮᱭᱟᱜ ᱫᱚᱨᱡᱟ ᱵᱟᱠᱚ ᱧᱟᱢ ᱟᱠᱟᱫᱟ᱾ ᱟᱥᱟᱢ ᱨᱮᱱ ᱥᱮᱱ ᱦᱚᱲ 100 ᱥᱟᱞ ᱢᱟᱲᱟᱝ ᱠᱚ ᱤᱫᱤ ᱞᱮᱫ ᱠᱚᱣᱟ ᱪᱟᱭ ᱵᱟᱜᱟᱱ᱾ ᱪᱟᱭ ᱵᱟᱜᱟᱱ ᱫᱚ ᱠᱟᱹᱢᱤ ᱢᱮᱱᱛᱮ ᱠᱚ ᱤᱫᱤ ᱞᱮᱫ ᱠᱚᱣᱟ᱾ ᱟᱨ ᱠᱟᱹᱢᱤ ᱢᱮᱱᱛᱮ ᱤᱫᱤ ᱠᱟᱛᱮ ᱚᱸᱰᱮ ᱠᱚ ᱵᱟᱥᱟᱭᱮᱱᱟ᱾ ᱵᱟᱥᱟ ᱠᱟᱛᱮ ᱟᱠᱚᱣᱟᱜ ᱡᱤᱭᱚᱱ ᱠᱚ ᱥᱚᱨᱚᱥ ᱠᱮᱫᱟ᱾ ᱡᱤᱭᱚᱱ ᱢᱟᱠᱚ ᱥᱚᱨᱚᱥ ᱠᱮᱫᱟ, ᱞᱮᱠᱤᱱ ᱥᱚᱨᱠᱟᱨ ᱢᱟ ᱢᱟᱱᱚᱛ ᱵᱟᱭ ᱮᱢᱟᱜ ᱠᱚᱣᱟ᱾ ᱥᱚᱨᱠᱟᱨ ᱫᱚ ᱩᱱᱠᱩ ᱟᱵᱷᱤ ᱛᱟᱠ ST ᱨᱮᱭᱟᱜ ᱫᱚᱨᱡᱟ ᱵᱟᱭ ᱮᱢ ᱫᱟᱲᱮ ᱟᱠᱟᱫ ᱠᱚᱣᱟ᱾ ᱱᱚᱣᱟ ᱠᱚ ᱵᱟᱲᱟᱭ ᱞᱟᱹᱜᱤᱫ ᱛᱮ ᱱᱚᱣᱟ ᱠᱞᱤᱯ᱾ ᱟᱥᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱥᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ BJP ᱥᱚᱨᱠᱟᱨ ᱦᱟᱭ ᱦᱟᱭ᱾ BJP ᱥᱚᱨᱠᱟᱨ ᱦᱟᱭ ᱦᱟᱭ᱾ ᱵᱷᱟᱨᱚᱛ ᱥᱚᱨᱠᱟᱨ ᱦᱟᱭ ᱦᱟᱭ᱾ ᱟᱹᱫᱤᱵᱟᱹᱥᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱥᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ तो एखन हमनी के बीच में उपस्थित है नागेशिया किसान समाज के विप्लव अभियान। ᱟᱥᱟ ᱞᱚᱝ ᱞᱤᱵᱷ! ᱟᱥᱟ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱨᱟᱢ ᱢᱩᱱᱰᱟ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱵᱤᱨᱥᱟ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱱᱚᱜᱼᱚᱭ ᱥᱚᱢᱟᱯᱛᱚ ᱠᱚᱨᱚᱱ, ᱥᱚᱢᱢᱟᱱ ᱠᱮ ᱡᱚᱦᱟᱨ᱾ ᱛᱚ ᱱᱤᱛ ᱡᱳᱨᱫᱟᱨ ᱦᱟᱛ ᱥᱟᱯᱲ ᱜᱮ ᱫᱟᱫᱟ ᱠᱮ ᱞᱟᱹᱜᱤᱫ, ᱥᱩᱱᱫᱚᱨ ᱵᱚᱠᱛᱚᱵᱵᱚ ᱫᱮᱱᱟ ᱠᱮ ᱞᱟᱹᱜᱤᱫ ᱱᱟᱢ ᱡᱮᱱᱟ᱾ ᱟᱥᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱥᱟ ᱞᱚᱝ ᱞᱤᱵᱷ! ᱞᱚᱝ ᱞᱤᱵᱷ, ᱞᱚᱝ ᱞᱤᱵᱷ! BJP ᱥᱚᱨᱠᱟᱨ ᱦᱟᱭ ᱦᱟᱭ! ᱦᱟᱭ ᱦᱟᱭ ᱦᱟᱭ! BJP ᱥᱚᱨᱠᱟᱨ ᱦᱟᱭ ᱦᱟᱭ! ᱦᱟᱭ ᱦᱟᱭ ᱦᱟᱭ! ᱟᱹᱫᱤᱵᱟᱹᱥᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ! ᱟᱹᱫᱤᱵᱟᱹᱥᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ! আজি আদিবাসীৰ যিমান সংগঠন আছে, আজি চেংগেল অভিযানে হওক, মুণ্ডা সাহিত্য সভা, ওৰাং সাহিত্য সভা, কুৰুখ সাহিত্য সভা, চান্তাল সাহিত্য সভা, আৰু আমাৰ আদিবাসী যিমান অৰ্গেনাইজেশ্যন আছে, আজি সবে মিলি পেলাই আদিবাসীৰ দীৰ্ঘদিনীয়া দাবী, যিটো জ্বলন্ত দাবী, 1 নম্বৰ দাবী হয় আদিবাসীক অতি সোনকালে STকৰণ কৰিব লাগে। যিহেতু আদিবাসীবিলাক ভাৰতবৰ্ষত we are tribal, তাৰ পাছতো অসমত কিয় এৰিয়া ৰেষ্ট্ৰিকশ্যন কৰি পেলাই আজি ডিশ্বিডিউল কৰি ৰাখিছে, সেইটোৰ কাৰণে এতিয়া ৰুলিং গভৰ্ণমেণ্টে তাৰ এনচাৰ দিব লাগে। লগতে যিটো একৰ্ড হৈ গ'ল আমাৰ যোৱা 15 ছেপ্টেম্বৰত 2022, ইয়াৰ একৰ্ডৰ হিচাপত 2.1 হিচাপত আমাৰ আদিবাসীবিলাকক অতি সোনকালে STকৰণ কৰিব লাগে। যিটো Preamble number 2, Scheduling of Adivasi Communities, তো 2.1ৰ হিচাপত আদিবাসীবিলাকক অতি সোনকালে একৰ্ডক সন্মান জনাই পেলাই ইমপ্লিমেণ্টেশ্যন কৰি পেলাই যিটো 2019ত যিটো আমাৰ বিল আছে, সেই বিলটো অতি সোনকালে ৰিড আউট কৰি পেলাই আদিবাসীবিলাকক অতি সোনকালে STকৰণ কৰিব লাগে। অন্যথা কিন্তু গোটেই অসম, গোটেই ভাৰতত আন্দোলন হ'ব। তাত কিন্তু আমি দায়ী নহ'ম, এতিয়াৰ বৰ্তমানৰ ৰুলিং গভৰ্ণমেণ্টে দায়ী হ'ব। আজি ছেকেণ্ড নম্বৰ পইণ্ট হয় যে জবৰদস্তি যোনটো নেকি অপমানজনক নাম, যিটো নেকি এইটো লগাইছে, সেই নামটো উঠাব লাগে, যিটো নেকি লেবাৰ। মানুহে কাম কৰাটো লেবাৰ বুজায় নেকি? লেবাৰ কৰে। আজি কিমান জনগোষ্ঠীবিলাকে ধান খেতি কৰি খাই আছে, আজি বড়োই কওক, গাৰো কওক, সিহঁতে কি ধানৰ জাতি হৈছে না? হ'ব নেকি এইটো? কিবা যুক্তি আছে না তাৰ? গতিকে আমাৰ আদিবাসীবিলাক উৰাও, মুণ্ডা, চান্তাল, খাৰিয়া, গড়, চাওৰা, ভূমিজ, ভাড়াই, এনেকুৱা আছে আমাৰ আদিবাসীবিলাক। আৰু এইটো আমি লিখি দিয়া বস্তু নহয়, এইটো RGIত আছে, ৰেজিষ্টাৰ জেনেৰেল অফ ইণ্ডিয়া। সেই হিচাপতে আমাক ST লাগে আৰু সেই হিচাপতে আমাক কাষ্ট চাৰ্টিফিকেটটো আমাক প্ৰদান কৰিব লাগে। কিন্তু ইয়াত কি কৰিছে, যোৱা 29 মাৰ্চ 2022ত গভৰ্ণৰৰ নটিফিকেশ্যন দিয়াৰ পিছতো এটা মানে ᱟᱨ ᱱᱚᱣᱟ ᱠᱞᱤᱯ ᱧᱮᱞ ᱠᱟᱛᱮ ᱱᱚᱣᱟ ᱵᱩᱡᱷᱟᱹᱜ ᱠᱟᱱᱟ ᱠᱤ ᱟᱥᱟᱢ ᱨᱮᱱ ᱡᱚ ᱥᱟᱱᱛᱷᱟᱞ ᱠᱟᱱᱟ ᱠᱚ, ᱩᱱᱠᱩ ST ᱨᱮ ᱫᱚᱨᱡᱟ ᱧᱟᱢ ᱞᱟᱹᱜᱤᱫ ᱟᱹᱰᱤ ᱠᱚ ᱠᱩᱨᱩᱢᱩᱴᱩᱭᱮᱫᱟ᱾ ᱟᱨ ᱱᱚᱣᱟ ᱠᱩᱨᱩᱢᱩᱴᱩ ᱨᱮᱜᱮ ᱢᱮᱱᱟᱜ ᱠᱚᱣᱟ ᱟᱨ ᱪᱷᱩᱴᱟᱹᱣ ᱠᱟᱱᱟ ᱠᱚ᱾ ᱛᱮᱦᱮᱧ ᱱᱚᱣᱟ ᱠᱷᱚᱵᱚᱨ ᱧᱮᱞ ᱠᱟᱛᱮ ᱟᱯᱮ ᱪᱮᱫ ᱞᱮᱠᱟ ᱯᱮ ᱵᱩᱡᱽ ᱠᱮᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱪᱮᱱᱮᱞ ᱵᱟᱯᱮ ᱥᱟᱵᱥᱠᱨᱟᱭᱤᱵ ᱫᱟ ᱢᱮᱱᱠᱷᱟᱱ ᱪᱮᱱᱮᱞ ᱥᱟᱵᱥᱠᱨᱟᱭᱤᱵ ᱠᱟᱜ ᱯᱮ᱾ ᱫᱚᱦᱲᱟ ᱛᱮ ᱡᱚᱦᱟᱨ ᱜᱮ᱾